ꓮꓽ ꓙꓵ ꓢꓴ ꓔꓯ ꓧꓪꓸ ꓧꓪ ꓠꓬꓲꓸ ꓟꓲ ꓪꓴ-ꓢ ꓬꓲ ꓣꓱꓽ ꓛꓰ ꓗꓪ ꓐꓰ ꓣꓳ ꓔꓯ ꓢꓯꓸ ꓔꓬ ꓙꓳ ꓔꓬ ꓝꓲ ꓡ ꓟ ꓐꓰ ꓕꓲ ꓡꓰ ꓣꓳ ꓥ ꓟꓲ ꓢꓯꓸ ꓔꓬ ꓢꓲ ꓠꓲ ꓶꓼ ꓤ ꓗꓪ ꓔꓬ ꓢꓴ ꓥ ꓟꓲ ꓒ ꓕꓲ ꓗꓪ ꓔꓬ ꓢꓴ ꓥ ꓟꓲ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓑ ꓙꓽ ꓠꓹ ꓟ ꓟꓲꓽ ꓦꓲ ꓢꓯꓼ ꓚꓱꓹ ꓗꓪ ꓐꓰ ꓢꓯꓸ ꓐꓬꓱꓽ ꓚꓱꓹ ꓗꓪ ꓐꓰ ꓕꓱ ꓡꓱ ꓪꓴ-ꓢ ꓡꓰ ꓖꓶ ꓡ ꓟ ꓑꓶꓸ ꓓꓴ ꓮꓸ ꓓꓲꓽ ꓠꓲꓹ ꓗꓪ ꓫꓸ ꓥ꓿ ꓠꓬꓲꓸ ꓟꓲ ꓕꓱ ꓕꓲ ꓙꓵꓹ ꓗꓪ ꓙꓻ ꓡꓯꓽ ꓘꓳ ꓠꓲꓹ ꓫꓵˍ ꓟ ꓪꓴ-ꓢ ꓟꓸ ꓟꓲ ꓠꓬ ꓪꓴ-ꓢ ꓤ ꓠꓱ ꓚꓵ ꓥ ꓟ ꓢꓷꓸ ꓡꓰ ꓓꓴ ꓗꓸ ꓚꓵ ꓔꓯ ꓟꓳꓸ ꓧꓪ ꓡꓳꓸ ꓠꓬꓲ ꓓꓴ ꓥ ꓡꓳ꓿ ꓕꓱ ꓕꓲ ꓣꓳ ꓟ ꓠꓬ ꓪꓴ-ꓢ ꓤ ꓠꓱ ꓥ ꓡꓳ ꓐꓯˍ ꓟ ꓗꓸ ꓚꓵ ꓬꓰ ꓓꓴ ꓢꓷꓸ ꓡꓰ ꓓꓴ ꓠꓬ ꓮꓸ ꓫꓵ ꓥ ꓡ ꓐꓯ ꓕꓯ ꓠꓬ ꓬꓲ ꓪꓴꓸ ꓕꓲ ꓘꓶꓽ ꓗꓪ ꓠꓬ ꓙ ꓣꓳꓽ ꓠꓲꓹ ꓠꓴꓽˍ ꓟ ꓠꓲꓹ ꓟ ꓕꓱ ꓟ ꓥꓳ꓿ ꓮ ꓡꓲꓳ ꓐꓯ ꓠꓬ ꓬꓳ-ꓦ 13 ꓕꓱ 14 ꓝꓲꓸ ꓗꓪ ꓕꓱ ꓡꓱ ꓐꓳ ꓔ ꓡꓳ꓿ 13 ꓕꓱ 14 ꓝꓲꓸ꓾ ꓥꓪ ꓠꓬ ꓟꓸ ꓒ ꓐꓰ ꓢꓲ ꓒꓽ ꓥ ꓢꓲ ꓠꓴ ꓪꓽ ꓛꓲ ꓒꓯꓹ ꓞꓲꓽ ꓖꓶˍ ꓠꓬ ꓠꓴ ꓪꓽ ꓟꓲ ꓛꓲ ꓒꓯꓹ ꓞꓲꓽ ꓖꓶ ꓡꓯꓽ ꓘꓳ ꓠꓯꓹ ꓡꓳ꓿ ꓙ ꓣꓳꓽˍ ꓟ ꓠꓬ ꓬꓰ-ꓢꓴ ꓛꓳꓽ ꓒꓯꓹ ꓥ ꓟ ꓢꓷꓸ ꓡꓰ ꓓꓴ꓾ ꓬꓰ-ꓢꓴ ꓕꓲ ꓠꓱ ꓢꓴ ꓥ ꓟ ꓢꓷꓸ ꓡꓰ ꓓꓴ꓿ ꓮ ꓡꓲꓳ ꓐꓯ ꓠꓬ ꓣꓳꓽ ꓢꓲ ꓒꓽ ꓬꓰ-ꓢꓴ ꓙꓲ-ꓢꓴ ꓠꓬ ꓙ ꓣꓳꓽ ꓠꓲꓹ ꓠꓴꓽ ꓢꓲ ꓠꓲꓹ ꓟ ꓵ ꓵˍ ꓐꓰ ꓟꓲ ꓠꓯ ꓗꓪ ꓡꓻ ꓢꓲ ꓣꓳꓽ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷꓳ꓿ ꓬꓲ ꓠꓬ ꓙ ꓣꓳꓽ ꓢꓲ ꓠꓲ ꓬꓲ ꓡꓰ ꓚꓰꓼ ꓔ ꓟ ꓞꓳ ꓤ ꓔꓯ ꓣꓱꓽ ꓙ ꓟꓴ ꓙ ꓗꓷꓳ ꓐꓰ ꓢꓷ ꓪ ꓓꓻˍ ꓡꓳ꓿ ꓗꓳ ꓡꓱ ꓥ ꓟ ꓑꓶꓸ ꓓꓴ ꓪꓴ-ꓢ ꓤ ꓠꓱ ꓚꓵ ꓚꓵ ꓥꓳ ꓐꓯ ꓓꓽ ꓠꓽ ꓠꓲ ꓙ ꓣꓳꓽˍ ꓟ ꓠꓲꓹ ꓟ ꓠꓴꓽˍ ꓟ ꓠꓲꓹ ꓟ ꓫꓵˍ ꓟ ꓜꓲꓽ ꓘꓴꓻ ꓠꓲꓹ ꓙꓳˍ ꓟ ꓕꓱ ꓟꓬ ꓫꓵꓽ ꓟ ꓠꓬ ꓪꓴ-ꓢ ꓤ ꓠꓱ ꓠꓯꓸꓼ ꓗꓪ ꓙꓳ ꓞꓹ ꓠ ꓗꓹ ꓥ꓿ ꓠꓲꓹ ꓟ ꓠꓴꓽ ꓠꓲꓹ ꓟ ꓫꓵ ꓠꓲꓹ ꓟ ꓵ ꓵˍ ꓗꓹ ꓕꓱ ꓡꓱ ꓫꓵꓽ ꓠꓲꓹ ꓟ ꓠꓴ ꓠꓯꓸꓼ ꓗꓪ ꓙꓳˍ ꓕꓯ ꓕꓱ ꓟ ꓠꓬ ꓬꓰ-ꓢꓴ ꓔꓯ ꓛꓳ ꓢꓴ ꓬꓰ-ꓢꓴ ꓬꓲ ꓫꓵꓽ ꓗꓪ ꓐꓰ ꓪꓴꓻ ꓟꓶ ꓡꓰˍ ꓟ ꓪꓴ-ꓢ ꓤ ꓠꓱ ꓕꓲ ꓣꓳ ꓥ ꓐꓷ ꓐꓰ ꓚꓲꓸ ꓚ ꓟꓶ ꓓꓻˍ ꓡꓳ꓿ ꓠꓬꓲꓽ ꓘꓶꓽ ꓕꓲ ꓘꓶꓽ ꓗꓪ ꓱꓸ-ꓢꓲ-ꓡ 7 ꓕꓱ 10 ꓝꓲꓸ ꓠꓯꓸꓼ ꓗꓪ ꓡꓳꓸ ꓠꓬ ꓕꓯ ꓪꓴꓽ ꓡ ꓟꓴ ꓡ ꓗꓴˍ ꓟ ꓪꓴꓽ ꓡ ꓟꓴ ꓡ ꓗꓴˍ ꓟ ꓠꓲꓹ ꓟ ꓕꓱ ꓟ ꓙꓳˍ ꓥꓳ ꓐꓯ ꓠꓬ ꓪꓴ-ꓢ ꓤ ꓠꓱ ꓥ ꓟ ꓢꓷꓸ ꓡꓰ ꓓꓴ ꓥ꓿ ꓮ ꓡꓲꓳ ꓐꓯ ꓠꓬ ꓱꓸ-ꓢꓲ-ꓡ ꓠꓬ ꓪꓴ-ꓢ ꓙꓵꓽ ꓗ ꓔꓯ ꓢꓳ ꓠꓹ ꓟ ꓢꓳ ꓟꓶ ꓡꓰˍ ꓟ ꓔꓯ ꓛꓳ ꓠꓹ ꓟ ꓚꓲꓸ ꓛꓬ ꓛꓳ ꓔ ꓟ ꓔꓯ ꓢꓴ ꓔꓯ ꓟꓸ ꓖꓶ ꓠꓹ ꓟ ꓕꓲ ꓜꓶꓻ ꓡꓱꓸꓼ ꓢꓯꓼ ꓕꓵꓼˍ ꓥꓳ ꓐꓯˍ꓿ ꓪꓴ-ꓢ ꓤ ꓠꓱ ꓕꓱ ꓟ ꓠꓽ ꓠꓲ ꓕꓲ ꓙꓵꓹ ꓡꓰ ꓕꓲ ꓙꓵꓹ ꓗꓪ ꓕꓱ ꓡꓱ ꓐꓰ ꓪꓴꓽ ꓓꓯ ꓡ ꓠ ꓔꓳꓸ ꓫꓵꓽ ꓥ ꓪ꓿ ꓞꓳ ꓟꓳꓽ ꓟꓳꓽ ꓡ ꓥ ꓟꓲ ꓫꓵꓽ ꓞꓲ ꓦꓰꓼ ꓞꓲ ꓖꓳ ꓙꓳˍ ꓥ ꓟꓲ ꓦ ꓗꓪ ꓠꓬ ꓪꓴꓽ ꓡ ꓠ ꓔ꓿ ꓬꓲ ꓖꓳ ꓡꓱ ꓟꓽ ꓪꓴꓽ ꓡ ꓕ ꓑꓳꓸ ꓠꓬ ꓪꓴ-ꓢ ꓤ ꓠꓱ ꓠꓬ ꓟꓽ ꓥ꓿ ꓕꓳ ꓶˍ ꓟꓬ ꓢꓳ ꓔ ꓥ ꓟꓲ ꓟꓸ ꓒ ꓒꓬꓱꓼ ꓡ ꓥ ꓟꓲ ꓕꓲ ꓟꓳꓽ ꓟꓸ ꓒ ꓔ ꓥ ꓟꓲ ꓕꓲ ꓟꓳꓽ ꓟꓸ ꓒ ꓟꓸ ꓪꓴꓸ ꓫꓬ ꓠꓲ ꓥ ꓡ ꓦ ꓗꓪ ꓠꓽ ꓪꓴꓽ ꓡ ꓟꓽ ꓛꓵ ꓐꓯ ꓓꓴ ꓟꓽ ꓙꓳ꓿ ꓬꓲ ꓚꓱꓹ ꓟꓲ ꓗꓪ ꓬꓲ ꓫꓵꓹ ꓙꓲꓽ ꓗꓪ ꓟꓽ ꓪꓴꓽ ꓡ ꓟꓽ ꓓ꓿ ꓬꓲ ꓖꓳ ꓡꓱ ꓔꓲ ꓪꓴꓽ ꓡ ꓠ ꓔ꓿ ꓠꓲꓹ ꓟ ꓠꓯꓸꓼ ꓗꓪ ꓓꓵꓽ ꓙˍ ꓟ ꓢꓳ ꓔꓯ ꓠꓲꓹ ꓖꓳˍ ꓟ ꓢꓳ ꓔꓯ ꓗꓹ ꓟꓽ ꓛꓵꓽˍ ꓟ ꓢꓳ ꓔꓯ ꓠꓲꓹ ꓘꓪꓽ ꓟꓽ ꓫꓵˍ ꓟ ꓠꓲꓹ ꓟ ꓪꓴ-ꓢ ꓤ ꓠꓱ ꓪꓴꓽ ꓡ ꓕꓯꓽ ꓟ ꓙꓵꓽ ꓫꓬꓻ ꓡꓰ ꓢꓲ ꓠꓲ ꓪꓴ-ꓢ ꓤ ꓠꓱ ꓠꓵꓻ ꓠꓲꓹ ꓠꓯꓸꓼ ꓗꓪ ꓪꓴꓽ ꓡ ꓠ ꓔ ꓓꓴ ꓟꓽ ꓥ ꓪ꓿ ꓮ ꓡꓲ ꓥ ꓟꓲ ꓞꓳ ꓤ ꓠꓬ ꓕꓲ ꓘꓳꓼ ꓗꓸ ꓠꓯꓸ ꓕꓲ ꓘꓳꓼ ꓪꓴ-ꓢ ꓔꓯ ꓕꓲ ꓡꓰˍ ꓟ ꓗꓪ ꓬꓲ ꓐꓶꓻ ꓙꓳ꓾ ꓬꓲ ꓐꓶꓻ ꓙꓳ꓿ ꓕꓱ ꓡꓱ ꓢꓷꓸ ꓓꓯ ꓡ ꓠ ꓔ꓾ ꓪꓴꓽ ꓓꓯ ꓡ ꓠ ꓔ꓾ ꓪꓴ-ꓢ ꓔꓯ ꓠꓲꓹ ꓠꓵˍ ꓟ ꓗꓪ ꓪꓴ-ꓢ ꓬꓲ ꓠꓲꓹ ꓡꓶꓽ ꓚꓱꓹ ꓗꓪ ꓕꓱ ꓡꓱ ꓔ ꓳ ꓡꓱ ꓫꓵꓽ ꓪꓴꓽ ꓓꓯ ꓡ ꓓꓴ ꓮꓽ ꓘꓶꓸ ꓙꓳˍ ꓥ꓿ ꓣꓳꓽ ꓠꓬ ꓟꓽ ꓢꓷꓸ ꓖꓳ ꓡꓱ ꓥ ꓟꓲ ꓬꓲ ꓘꓴꓽ ꓠꓯꓸꓼ ꓗꓪ ꓪꓴꓽ ꓔꓬ ꓟ ꓟꓲ ꓣꓳꓽ ꓢꓷꓸ ꓖꓴ ꓟꓽ ꓓ꓿ ꓞꓳ ꓤ ꓕꓲ ꓣꓳ ꓣꓳ ꓠꓬ ꓢꓳ ꓡꓲ ꓪ ꓚˍ ꓟ꓾ ꓢꓳ ꓘꓽ ꓚˍ ꓟ꓾ ꓢꓳ ꓔꓯ ꓟꓽ ꓙꓲˍ ꓟ ꓟꓲ ꓓꓳꓽ ꓐꓯ ꓒꓬꓽˍ ꓟ ꓠꓲꓹ ꓟ ꓪꓴꓸ ꓡꓰ ꓙꓳˍ꓿ ꓪꓴꓸ ꓡꓰ ꓥ ꓟꓲ ꓮꓽ ꓟꓶ ꓟꓶ ꓡꓳꓼ ꓡ ꓕꓽ ꓪꓴꓸ ꓟ ꓔꓯ ꓖꓶ ꓠꓲ ꓪꓴ-ꓢ ꓤ ꓠꓱ ꓠꓬ ꓪꓴꓸ ꓡꓰ ꓬꓰ ꓟꓽ ꓓ ꓐꓯ ꓓꓴ ꓟ ꓢꓷꓸ ꓡ ꓕꓽ ꓪꓴꓸ ꓟ ꓮꓽ ꓙꓵ ꓟ ꓠꓬ ꓚ ꓠꓽ ꓬꓲ ꓡ꓾ ꓚ ꓠꓽ ꓬꓲ ꓡ꓿ ꓥ ꓠꓬ ꓕꓲ ꓧꓪꓸ ꓧꓪ ꓠꓬ ꓢꓳ ꓔꓯ ꓕꓱ ꓡꓱ ꓗꓷ ꓡꓰ ꓝꓲ ꓠꓲ ꓔ ꓬꓲ꓾ ꓖꓳ ꓡꓱ ꓗꓷ ꓡꓰ ꓝꓲ ꓠꓲ ꓔ ꓬꓲ꓾ ꓬꓲ ꓟꓶꓽ ꓬꓰ ꓐꓯ ꓙꓵꓻ ꓫꓵꓽ ꓮꓸ ꓙꓵ ꓮꓸ ꓜꓲꓽ ꓡꓰ ꓫꓸ ꓜꓲꓽ ꓝꓲ ꓦꓵꓽ ꓪꓴꓸ ꓟ ꓧꓪ ꓥꓳ ꓐꓯˍ ꓟ ꓠꓲꓹ ꓟ ꓣꓳ ꓔꓯ ꓟꓽ ꓙꓲˍ ꓟ ꓬꓰ ꓡ ꓢꓴ ꓔꓯ ꓫꓸ ꓙꓵˍ ꓟ ꓔꓳꓹ ꓜꓳꓽˍ ꓕꓽ ꓮꓽ ꓠꓲꓹ ꓫꓵ ꓠꓲꓹ ꓥ ꓔꓯ ꓡꓰ ꓫꓸ ꓟꓴ ꓫꓸ ꓚꓬ ꓬꓰ ꓦ ꓓꓴ ꓟ ꓐꓯ ꓓꓴ ꓟ ꓪꓴꓸ ꓡꓲ ꓓꓵꓽ ꓙˍ ꓟ ꓠꓲꓹ ꓟ ꓞꓳ ꓤ ꓠꓯꓸꓼ ꓗꓪ ꓙꓳˍ ꓚꓰ꓿ ꓖꓳ ꓡꓱ ꓥ ꓟꓲ ꓕꓱ ꓟ ꓟ ꓙꓵꓽ ꓠꓽ ꓠꓲ ꓪꓴ-ꓢ ꓤ ꓠꓱ ꓒꓬꓱꓼ ꓡ ꓕꓯ ꓣꓳ ꓔꓯ ꓟꓽ ꓙꓲˍ ꓟ ꓬꓰ ꓡ ꓢꓴ ꓔꓯ ꓙꓲˍ ꓟ ꓬꓰ ꓖꓶ꓾ ꓣꓳ ꓔꓯ ꓛꓴꓽ ꓙꓳ ꓗꓸ ꓧꓪ ꓢꓴ ꓔꓯ ꓶꓼ ꓥꓳꓽ ꓙꓱꓽ ꓖꓶ ꓐꓯˍ ꓟ ꓑꓶꓸ ꓓꓴ ꓪꓴꓸ ꓡꓱ ꓫꓵꓽ ꓠꓲꓹ ꓟ ꓟ ꓕꓲ ꓡꓰ ꓕꓲ ꓘꓳꓼ ꓗꓸ ꓠꓯꓸ ꓕꓲ ꓘꓳꓼ ꓒꓬꓱꓽ ꓝꓲ ꓠꓽ ꓔ꓿ ꓮꓽ ꓠꓱ ꓟꓽ ꓠꓱ ꓞꓳ ꓟꓴꓽ ꓞꓳ ꓔꓲ ꓐꓴ ꓠꓬ ꓙꓱꓽ ꓗꓴˍ ꓟ ꓑꓲ ꓗꓴˍ ꓟ ꓢꓳ ꓔꓯ ꓗꓷ ꓡꓰ ꓝꓲ ꓗꓷ ꓡꓰ ꓝꓲ ꓐꓯˍ ꓟ ꓮꓽ ꓘꓶꓽ ꓐꓯ ꓗꓴˍ꓿ ꓣꓳ ꓔꓯ ꓕꓲ ꓫꓵꓽ ꓐꓬ ꓡꓰ ꓠꓬ ꓬꓲ ꓔꓯ ꓥ ꓟꓲ ꓠꓬꓲꓽ ꓢ ꓫꓵꓽ ꓐꓬ ꓡꓰ ꓝꓲ꓿ ꓣꓳ ꓔꓯ ꓕꓲ ꓕꓶꓸ ꓓꓶꓽ ꓡ ꓠꓬ ꓬꓲ ꓔꓯ ꓠꓬꓲꓽ ꓕꓶꓸ ꓓꓶꓽ ꓮꓳ ꓡꓱ ꓐꓯˍ ꓟ ꓪꓽ ꓛꓴꓽ ꓟ ꓝꓱꓹ ꓐꓯˍ ꓟ ꓠꓲꓹ ꓟ ꓕꓱ ꓡꓱ ꓙꓳ ꓗꓴˍ꓿ ꓖꓳ ꓡꓱ ꓥ ꓟꓲ ꓪꓴ-ꓢ ꓐꓯ ꓘꓶ ꓪꓴ-ꓢ ꓤ ꓠꓱ ꓐꓴ ꓪꓴꓽ ꓡ ꓪꓴꓽ ꓡ ꓦ ꓗꓪ ꓪꓴꓽ ꓡ ꓕꓯ ꓮ ꓕꓱ ꓟ ꓖꓶ ꓠꓲ ꓪꓽ ꓛꓴꓽ ꓚꓱꓹˍ ꓟ ꓠꓬ ꓢꓲ ꓒꓽ ꓔꓯꓸ ꓟ ꓥ ꓡꓳ ꓐꓰ ꓣꓳ ꓟ 12 ꓕꓱ 19 ꓝꓲꓸ ꓗꓪ ꓐꓳ ꓔ ꓡꓯ꓿ ꓣꓳ ꓕꓱ ꓡꓱ ꓐꓯ ꓟꓽ ꓓ ꓐꓷ ꓐꓰ ꓪꓴꓸ ꓡꓰ ꓪꓴꓽ ꓡ ꓠ ꓬꓲ ꓫꓱꓹ ꓟꓬꓽ ꓙꓵ ꓪꓴꓸ ꓡꓰ ꓡꓶꓸ ꓠꓽ ꓔꓳ ꓛꓬ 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 ꓟꓶ ꓛꓬ ꓐꓰ ꓢꓳ ꓟꓽ ꓢꓷꓸ ꓔ ꓠꓯ ꓢꓳ ꓟꓽ ꓢꓷꓸˍ ꓟ ꓦꓯꓸ ꓠꓲꓹ ꓙꓵꓽˍ ꓟ ꓬꓲ ꓫꓵꓽ ꓬꓲ ꓙꓵꓽ ꓠꓲꓹ ꓟ ꓠꓯꓸꓼ ꓗꓪ ꓥꓶˍ ꓟ ꓓꓵꓽ ꓙˍ ꓟ ꓮꓽ ꓙꓵ ꓡꓱꓸ ꓠꓬ ꓕꓲ ꓠꓬꓲ ꓗꓸ ꓠꓯꓸ ꓕꓲ ꓠꓬꓲ ꓕꓲ ꓘꓳꓼ ꓗꓸ ꓠꓯꓸ ꓕꓲ ꓘꓳꓼ ꓳꓸ ꓟ ꓮꓽ ꓙꓵ ꓟꓶꓽ ꓡꓰ ꓢꓲ ꓠꓲ ꓪꓴ-ꓢ ꓕꓳ ꓶ ꓗꓪ ꓙꓳˍ ꓟ ꓬꓲ ꓫꓱꓹ ꓕꓱ ꓟ ꓕꓱ ꓡꓱ ꓐꓰ ꓪꓴꓽ ꓡ ꓠ ꓔ꓿ ꓟꓽ ꓫꓵꓻ ꓔ ꓑꓳꓸ ꓪꓴꓽ ꓡ ꓠ ꓔ꓿ ꓪꓴ-ꓢ ꓤ ꓠꓱ ꓐꓴ ꓠꓯ ꓪꓴꓸ ꓡꓲ ꓔꓲ ꓪꓴꓽ ꓡ ꓟ ꓠꓲꓹ ꓟ ꓮꓽ ꓠꓲꓹ ꓫꓵ ꓠꓲꓹ ꓥ ꓫꓱꓽ ꓟ ꓠꓬ ꓕꓱ ꓡꓱ ꓔ꓿ ꓪꓴꓸ ꓖꓶ ꓮ ꓟꓶ ꓥ ꓫꓱꓽ ꓟ ꓠꓬ ꓪꓴꓸ ꓕꓲ ꓫꓵꓽ ꓟ ꓟꓽ ꓙꓳ ꓪ꓿ ꓮꓽ ꓠꓲꓹ ꓕꓲ ꓘꓳꓼ ꓟ ꓠꓬ ꓥ ꓖꓳ ꓡꓱ ꓓꓵꓽ ꓙꓽˍ ꓥꓳ꓿ ꓪꓴꓸ ꓖꓶ ꓞꓲ ꓠꓲꓹ ꓕꓲ ꓘꓳꓼ ꓟ ꓠꓽ ꓥ ꓠꓽ ꓪꓴꓸ ꓡꓰ ꓟꓽ ꓓꓵꓽ ꓙꓽ ꓪ ꓐꓰ ꓪꓴꓸ ꓡꓰ ꓦ ꓗꓪ ꓪꓴꓽ ꓓꓯ ꓡ ꓟ ꓠꓴ ꓚꓬꓹ ꓟꓶˍ ꓥꓳ ꓐꓯ ꓠꓬ ꓥꓳ꓿ ꓪꓴꓸ ꓟ ꓪꓴ-ꓢ ꓤ ꓠꓱ ꓥ ꓟ ꓬꓲ ꓢꓷꓸ ꓡꓰ ꓓꓴ ꓥ꓿ ꓪꓴ-ꓢ ꓤ ꓠꓱ ꓠꓽ ꓦ ꓗꓪ ꓮꓸ ꓚꓵꓹ ꓛꓲ ꓢꓴˍ ꓓꓰꓽ ꓟꓽ ꓥ꓿ ꓦꓲ-ꓐꓬꓱ 5 ꓕꓱ 12 ꓝꓲꓸ ꓗꓪ ꓐꓯ ꓠꓬ ꓬꓲ-ꓢꓷ-ꓡꓰ ꓐꓴ ꓠꓬ ꓮꓸ ꓚꓵꓹˍ ꓓꓰꓽ ꓛꓲ ꓠꓬꓹ ꓥ ꓙꓳ꓿ ꓮꓸ ꓚꓵꓹˍ ꓐꓯˍ ꓟ ꓠꓬ ꓪꓴꓽ ꓡ ꓟꓽ ꓘꓴˍ ꓟ ꓡ ꓞꓳ ꓔꓯ ꓐꓯ ꓥꓳ꓿ ꓮꓽ ꓠꓲꓹ ꓖꓳ ꓡꓯꓼ ꓞꓲ ꓠꓲꓹ ꓖꓳ ꓡꓯꓼ ꓦ ꓡꓱˍ ꓐꓯ ꓕꓲ ꓖ꓾ ꓪꓴ-ꓢ ꓤ ꓠꓱˍ ꓐꓯ ꓕꓲ ꓖ꓾ ꓗꓽ ꓑꓳꓸ ꓓꓯ ꓡ ꓣꓳ ꓡ ꓟꓽ ꓗꓴꓸ ꓢꓷꓸ ꓡ ꓟꓽ ꓗꓴꓸ ꓪꓴ-ꓢ ꓗꓹ ꓛꓲ ꓓꓴ ꓟꓽ ꓙꓳ꓿ ꓖꓳ ꓡꓱ ꓥ ꓟ ꓑꓶꓸ ꓓꓴ ꓬ-ꓗꓴ 2 ꓕꓱ 19 ꓝꓲꓸ ꓗꓪ ꓙꓵꓻ ꓠꓲꓹ ꓗꓪ ꓠꓬ ꓬꓰˍ ꓟ ꓟꓲꓽ ꓝꓸ ꓢꓲ ꓕꓲ ꓠꓬꓲ ꓡꓰ ꓕꓲ ꓠꓬꓲ ꓦ ꓗꓪ ꓪꓴꓽ ꓡ ꓟ ꓥ ꓠꓬ ꓬꓳ-ꓦ ꓕꓳ ꓶ 15 ꓕꓱ 2 ꓝꓲꓸ ꓗꓪ ꓬꓲ ꓢꓶꓽ ꓓꓱꓼˍ ꓟ ꓕꓱ ꓡꓱ ꓡꓯꓼ ꓗꓸ ꓡꓰ ꓐꓰ ꓕꓲ ꓘꓳꓼ ꓗꓹ ꓠꓯꓸ ꓕꓲ ꓘꓳꓼ ꓬꓲ ꓢꓶꓽ ꓮꓽ ꓟꓬꓹ ꓓꓱꓼ ꓓꓳ ꓡ ꓟ ꓕꓱ ꓡꓱ ꓐꓰ ꓠꓴ ꓠꓯꓸꓼ ꓗꓪ ꓪꓴ-ꓢ ꓚꓱꓹ ꓔꓯ ꓟꓳꓸ ꓠꓲꓹ ꓒꓵꓽ ꓠꓲꓹ ꓡꓱˍ ꓟ ꓗꓪ ꓮꓽ ꓠꓲꓹ ꓓꓯꓽ ꓢ ꓞꓲ ꓠꓲꓹ ꓔꓯꓸ ꓣꓳ ꓕꓱ ꓡꓱ ꓞꓲ ꓠꓲꓹ ꓓꓯꓽ ꓢ ꓠꓯꓸ ꓦꓬꓼ ꓮꓸ ꓔꓲꓸ ꓓꓴ ꓕꓱ ꓡꓱ ꓐꓰ ꓓꓯ ꓡ ꓟ ꓠꓴ ꓚꓬꓹ ꓟꓶˍ ꓠꓬ ꓥꓪ ꓠꓬ ꓢꓯꓼ ꓟꓬ ꓝꓸ ꓟꓶ ꓢꓴ ꓕꓲ ꓣꓳ ꓥꓳ꓾ ꓥꓪ ꓠꓬ ꓪꓴ-ꓢ ꓤ ꓠꓱ ꓕꓲ ꓣꓳ ꓥꓳ ꓐꓯˍ ꓟ ꓦ ꓡꓱ ꓐꓳ ꓓꓳꓹ ꓫꓵꓽ ꓥ ꓪ꓿ ꓮꓽ ꓠꓲꓹ ꓕꓲ ꓡꓯꓼ ꓞꓲ ꓠꓲꓹ ꓕꓲ ꓡꓯꓼ ꓠꓯꓸ ꓦꓬꓼ ꓕꓲ ꓡꓯꓼ ꓕꓲ ꓓꓶꓽ ꓔ ꓥꓳ ꓐꓯ ꓠꓬ ꓪꓴꓸ ꓟ ꓠꓬ ꓪꓴꓽ ꓡ ꓟꓽ ꓗꓴꓸˍ ꓟ ꓤ ꓠꓱ ꓒꓬꓱꓼ ꓡ ꓥ꓿ ꓪꓴꓸ ꓠꓬꓲ ꓪꓴ-ꓢ ꓤ ꓠꓱ ꓚꓵ ꓥ ꓟ ꓠꓬ ꓕꓲ ꓠꓬꓲ ꓡꓰ ꓕꓲ ꓠꓬꓲ ꓠꓲꓹ ꓟ ꓡꓶꓸ ꓟ ꓗꓪ ꓦ ꓗꓪ ꓬꓲ ꓢꓶꓽ ꓓꓱꓼˍ ꓟ ꓗꓪ ꓪꓴꓽ ꓡ ꓝꓲ ꓐꓰ ꓠꓬꓲ ꓘꓶꓽ ꓕꓲ ꓗꓪ ꓥ꓿ ꓪꓴ-ꓢ ꓤ ꓠꓱ ꓚꓵ ꓢꓷꓸ ꓡꓰ ꓓꓴ ꓠꓯꓸꓼ ꓗꓪ ꓠꓬ ꓠꓵꓻ ꓠꓲꓹ ꓠꓵꓻ ꓠꓲꓹ ꓐꓲ ꓞꓹ ꓡꓳ꓿ ꓠꓵꓻ ꓠꓲꓹ ꓐꓲ ꓞꓹ ꓡꓳ ꓐꓯˍ ꓟ ꓠꓬ ꓣꓳꓽ ꓟ 13 ꓕꓱ 8 ꓝꓲꓸ ꓗꓪ ꓟꓲ ꓠꓯ ꓗꓪ ꓢꓯꓸ ꓔꓯ ꓕꓯ ꓠꓬ ꓠꓵꓻ ꓠꓲꓹ ꓶꓻ ꓡꓯꓼ ꓐꓵ꓿ ꓶꓻ ꓡꓯꓼ ꓐꓵ ꓐꓯˍ ꓟ ꓠꓬ ꓛꓴꓽ ꓙꓳ ꓢꓴ ꓔꓯ ꓠꓲꓹ ꓠꓵ ꓐꓯˍ ꓟ ꓬꓲ ꓟꓸ ꓟꓲꓽ ꓥꓳ꓿ ꓣꓳꓽ ꓔꓯ ꓗꓸ ꓧꓪ ꓢꓴ ꓔꓯ ꓠꓲꓹ ꓠꓵ ꓐꓯˍ ꓟ ꓬꓲ ꓟꓸ ꓟꓲꓽ ꓥ ꓪ꓿ ꓪꓴ-ꓢ ꓢꓲꓽ ꓫꓬ ꓕꓳ ꓶ ꓗꓪ ꓠꓬ ꓐꓯ ꓘꓶꓽ ꓓꓽ ꓟ ꓠꓬꓲꓽ ꓘꓶꓽˍ ꓡꓰ ꓙꓳ ꓥ꓿ ꓛꓳꓽ ꓞꓲ ꓛꓳꓽ ꓑꓶ ꓕꓲ ꓪꓴꓻ ꓕꓲ ꓑꓶ ꓔꓯꓹ ꓙꓳˍ ꓥ ꓟꓲ ꓬꓲ ꓚꓰ ꓟ ꓠꓬ ꓠꓬꓲꓽ ꓚꓰꓼ ꓙꓳˍ꓾ ꓠꓬꓲꓽ ꓘꓶꓽˍ ꓙꓳˍ꓿ ꓟ-ꓘꓳ 12 ꓕꓱ 30 ꓝꓲꓸ ꓗꓪ ꓠꓬ ꓕꓲ ꓧꓳ ꓓꓱ ꓕꓲ ꓶꓻ ꓟꓬ ꓕꓲ ꓢꓯꓼ ꓕꓲ ꓪꓽ ꓡꓱꓸꓼ ꓠꓴ ꓢꓲ ꓒꓽ ꓪꓴ-ꓢ ꓔꓯ ꓠꓲꓹ ꓠꓵ ꓠ ꓗꓹ ꓡꓳ꓿ ꓳꓸ ꓟ ꓕꓲ ꓘꓶꓽ ꓟ ꓥꓳ꓿ ꓠꓬꓲꓽ ꓘꓶꓽ ꓕꓲ ꓘꓶꓽ ꓟ ꓠꓬ ꓝꓮꓲ ꓠꓴ ꓚꓲꓸ ꓛꓬ ꓔꓯ ꓠꓲꓹ ꓠꓵˍ ꓟ ꓡꓰ ꓐꓰ ꓛꓳꓽ ꓒꓯꓹ ꓛꓳꓽ ꓤ ꓔꓯ ꓠꓲꓹ ꓠꓵ ꓠ ꓗꓹ ꓡꓳ꓿ ꓳꓸ ꓠꓬꓲꓽ ꓘꓶꓽ ꓟ ꓕꓲ ꓕꓳ ꓶ ꓕꓲ ꓪꓴꓻ ꓕꓲ ꓑꓶ ꓔꓯꓹ ꓙꓳˍ ꓥ ꓟꓲ ꓪꓴ-ꓢ ꓔꓯ ꓠ ꓐꓽ ꓕꓲ ꓠꓲꓹ ꓠꓵ꓾ ꓚꓲꓸ ꓛꓬ ꓔꓯˍ ꓡꓰ ꓐꓰ ꓛꓳꓽ ꓒꓯꓹ ꓔꓯ ꓠꓲꓹ ꓠꓵ꓾ ꓳꓸ ꓡꓯꓸꓼ ꓐꓲ ꓜꓲꓼ ꓣꓳ ꓫꓵꓽ ꓥꓳ꓿ ꓪꓴ-ꓢ ꓕꓳ ꓶ ꓕꓲ ꓑꓶ ꓛꓳˍ ꓟ ꓠꓬ ꓳꓸ ꓠꓬꓲꓽ ꓘꓶꓽ ꓟ ꓠꓬ ꓮꓽ ꓙꓵ ꓐꓲ ꓜꓲꓼ ꓡꓰˍ ꓓꓴ ꓟ ꓥ ꓪ꓿ ꓚꓲꓸ ꓛꓬ ꓔꓯˍ ꓡꓰ ꓐꓰ ꓛꓳꓽ ꓒꓯꓹ ꓔꓯ ꓠꓲꓹ ꓠꓵˍ ꓟ ꓕꓱ ꓟ ꓮꓽ ꓘꓶꓹ ꓣꓳ ꓚ ꓪꓴꓸ ꓠꓬꓲ ꓪꓴ-ꓢ ꓠꓬ ꓠꓵꓻ ꓠꓲꓹ ꓥ ꓡꓳ꓿ ꓬꓲ ꓠꓬ ꓬꓲ ꓠꓲꓹ ꓠꓵ ꓢꓲ ꓬꓲ ꓤ ꓔꓲꓸ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓪ ꓛꓲ ꓠꓵꓻ ꓠꓲꓹ ꓖꓶ ꓡ꓿ ꓣꓳ ꓖꓶ ꓠꓵꓻ ꓠꓲꓹ ꓤ ꓠꓵ ꓐꓴ ꓥ ꓠꓬꓲ ꓮꓽ ꓐꓽ ꓡꓰ ꓠꓲꓹ ꓠꓵ ꓠꓬ ꓣꓳ ꓥ ꓟꓲ ꓕꓱ ꓡꓱ ꓠꓲꓹ ꓠꓵ ꓡꓯꓽ ꓘꓳ ꓠꓹ ꓟ ꓠꓬ ꓮꓽ ꓘꓶꓹ ꓣꓳ ꓚꓲˍ ꓥ ꓐꓯˍ ꓟ ꓔꓯꓹ ꓢꓲ ꓕꓱ ꓡꓱ ꓪꓴ-ꓢ ꓕꓳ ꓶ ꓪꓴ-ꓢ ꓤ ꓠꓵ ꓚꓵ ꓥ ꓟ ꓢꓷꓸ ꓡꓰ ꓓꓴ ꓠꓬ ꓕꓱ ꓡꓱ ꓔ ꓐꓷ꓿ ꓕꓱ ꓟ ꓔꓯ ꓒ-ꓡꓲ-ꓢꓷ ꓐꓴ ꓙꓵꓽ ꓗ ꓟꓸ ꓒ ꓙ ꓖꓴ ꓡꓯꓸ ꓐꓴ ꓟ ꓙ ꓜꓲ꓿ ꓬꓲ ꓠꓬ ꓒꓳꓹ ꓠꓽ ꓮꓽ ꓘꓶꓸ ꓒꓳꓹ ꓗꓴˍ ꓪꓴ-ꓢ ꓐꓯ ꓘꓶ ꓕꓲ ꓠꓬ ꓕꓲ ꓗꓳꓹ ꓓꓵ ꓕꓲ ꓢꓯꓼ ꓕꓲ ꓠꓲꓹ ꓟ ꓡꓱꓸꓼ ꓪꓴ-ꓢ ꓔꓯ ꓠꓲꓹ ꓠꓵ꓿ ꓠꓬꓲꓽ ꓠꓬ ꓚꓲꓸ ꓛꓬ ꓔꓯ ꓠꓲꓹ ꓠꓵˍ ꓟ ꓡꓰ ꓐꓰ ꓛꓳꓽ ꓒꓯꓹ ꓔꓯ ꓠꓲꓹ ꓠꓵ ꓐꓯ ꓕꓯ ꓬꓰ-ꓢꓴ ꓠꓲ ꓜꓳꓽ ꓪ ꓠꓴ ꓒꓳꓹ ꓖꓶ ꓬꓯꓼ ꓡꓰꓳ ꓐꓰ ꓐꓯ ꓖꓶˍ ꓥ꓿ ꓮ ꓕꓯ ꓬꓲ ꓮꓽ ꓘꓶꓹ ꓗꓹ ꓛꓲ ꓡꓰ ꓢꓲ ꓠꓲ ꓮ ꓠꓯꓹ ꓪꓴꓸ ꓐꓯ ꓥ ꓛꓳꓽ ꓒꓯꓹ ꓛꓳꓽ ꓤ ꓡꓰ ꓟ ꓥ ꓐꓰ ꓐꓯ ꓡ ꓕꓯ ꓬꓰ-ꓢꓴ ꓡꓰ ꓓꓵꓽ ꓓꓳ ꓢꓴ ꓢ-ꓟ-ꓡꓲ ꓡ ꓞꓳ ꓟꓸ ꓟꓲ ꓟꓸ ꓩꓴ ꓡ ꓪ꓿ ꓢ-ꓟ-ꓡꓲ ꓡ ꓞꓳ ꓟꓸ ꓟꓲ ꓟꓸ ꓩꓴ ꓡ ꓕꓯ ꓬꓲ ꓔꓯ ꓫꓱꓸ ꓤ ꓢꓴ ꓟ ꓠꓬ ꓬꓲ ꓠꓶꓽ ꓛꓳ ꓕꓲ ꓛꓳ ꓛꓳꓽ ꓒꓯꓹ ꓛꓳꓽ ꓤ ꓥꓳ꓿ ꓠꓴ ꓪꓽ ꓟꓲ ꓪꓴꓸ ꓟ ꓡꓰ ꓐꓰ ꓬꓰ ꓙꓰ ꓐꓯ꓿ ꓢꓷꓸ ꓔ ꓟ ꓠꓬ ꓣꓱꓽ ꓟꓽ ꓬꓯꓼ꓿ ꓣꓱꓽ ꓬꓰ ꓣꓱꓽ ꓬꓰ ꓠꓯ ꓪꓴꓸ ꓡꓰ ꓖꓶ ꓟꓽ ꓢꓷꓸ ꓟ ꓕꓯꓽ ꓢ ꓣꓱꓽ ꓬꓰ ꓠꓯ ꓟꓽ ꓛꓳ ꓕ ꓣꓱꓽ ꓟꓽ ꓬꓯꓼ ꓥꓳ ꓢꓯ꓿ ꓡꓱꓽ ꓬꓰ ꓡ ꓞꓳˍ ꓟꓲ ꓔꓲ ꓒ ꓓꓽ ꓟˍ ꓟꓲ ꓟꓽ ꓛꓳ ꓢꓷꓸ ꓠꓽ ꓢꓷꓸ ꓔ ꓥꓳ꓿ ꓮꓸ ꓫꓵ ꓟꓽ ꓥ ꓟ ꓐꓶꓽ ꓒ ꓢ-ꓟ-ꓡꓲ ꓡ ꓞꓳ꓾ ꓢ-ꓟ-ꓡꓲ ꓡ ꓞꓳ ꓔꓯ ꓠꓬ ꓪꓽ ꓡ ꓡꓰ ꓟꓽ ꓥ꓾ ꓦꓯꓹ ꓑꓶꓽ ꓡꓰ ꓟꓽ ꓥ꓾ ꓕꓱ ꓡꓱ ꓚꓬꓹ ꓦ ꓢꓲ ꓠꓲ ꓮꓸ ꓫꓵ ꓟꓽ ꓒꓵꓹ ꓫꓵꓽ ꓦꓬꓼ ꓠꓬꓲ ꓥ ꓡꓳ꓿ ꓮ ꓡꓲꓳ ꓐꓯ ꓠꓬ ꓬꓲ ꓪꓽ ꓠꓬ ꓠꓱꓸ ꓐꓯꓼ ꓞꓳ ꓫꓵꓽ ꓣꓳ ꓢꓲ ꓒꓬꓱꓼ ꓡ ꓟ ꓡ ꓞꓳ ꓥ ꓟ ꓑꓶꓸ ꓓꓴ ꓦꓲ-ꓡꓲ ꓡ ꓞꓳ ꓡꓰ ꓢꓪꓸ ꓟꓽ ꓙꓵ꓾ ꓦꓲ-ꓐꓬꓱ ꓡ ꓞꓳ ꓡꓰ ꓚꓬꓹ ꓟꓽ ꓙꓵ꓾ ꓬꓲ ꓔꓲꓽ ꓫꓵ ꓗꓪ ꓬꓲ ꓚꓬꓼ ꓪꓴꓸ ꓠꓬꓲ ꓟꓽ ꓒꓵꓽˍ ꓟ ꓡ ꓞꓳ ꓚꓬꓹ ꓔ ꓙꓵꓽ ꓗ ꓦꓬꓼ ꓠꓬꓲ ꓗꓪ ꓖꓳ ꓡꓱ ꓥ ꓟꓲ ꓓꓵꓽ ꓓꓳ ꓢꓴ ꓢ-ꓟ-ꓡꓲ ꓡ ꓞꓳ ꓠꓬ ꓫꓱꓸ ꓤ ꓔꓴ ꓡꓳ ꓐꓯꓳ꓿ ꓠꓴ ꓟꓬꓱꓽ ꓟ ꓡꓰ ꓐꓰ ꓬꓰ ꓠꓬꓲꓸ ꓟꓲ ꓛꓳꓽ ꓙꓳ ꓢꓴ ꓔꓯ ꓠꓵꓻ ꓠꓲꓹ ꓟꓳꓸ ꓖꓶˍ ꓟ ꓫꓱꓹ ꓤ ꓡꓯꓽ ꓘꓳˍ ꓟ ꓕꓱ ꓟ ꓥ ꓪ꓿ ꓕꓱ ꓡꓱ ꓫꓵꓽ ꓠꓲꓹ ꓟ ꓠꓴ ꓠꓯꓸꓼ ꓗꓪ ꓙꓳˍ ꓠꓬ ꓪꓴ-ꓢ ꓤ ꓠꓱ ꓥ ꓟ ꓗꓸ ꓚꓵ ꓕꓲ ꓟ ꓥꓳ ꓐꓰ ꓢ ꓘꓶꓽ ꓕꓲ ꓗꓪ ꓥ꓿ ꓡꓲ ꓘꓶꓽ ꓕꓲ ꓘꓶꓽ꓾ ꓡꓲ ꓘꓶꓽ ꓕꓲ ꓘꓶꓽ ꓠꓯꓸꓼ ꓗꓪ ꓠꓬ ꓢꓴ ꓔꓯ ꓟꓽ ꓢꓯꓼ ꓡꓯꓽ ꓘꓳ꓾ ꓢꓯꓼ ꓡꓯꓽ ꓘꓳ ꓐꓯˍ ꓟ ꓠꓬ ꓐꓯ ꓔꓳꓹ ꓡꓯꓽ ꓘꓳˍ ꓟ꓿ ꓠꓴ ꓐꓯˍ ꓟ ꓔꓯ ꓥꓪ ꓟꓽ ꓪꓽ꓾ ꓥꓪ ꓐꓯˍ ꓟ ꓔꓯ ꓠꓴ ꓟꓽ ꓪꓽ꓿ ꓳ ꓡꓰ ꓠꓴ ꓕꓲ ꓘꓶꓽ ꓠꓬ ꓥꓪ ꓕꓲ ꓘꓶꓽ ꓐꓯ ꓔꓳꓹ ꓡꓯꓽ ꓘꓳˍ ꓟ ꓔꓯ ꓐꓯ ꓔꓬ ꓥꓳ꓿ 2 ꓕꓲ-ꓟꓳ-ꓕꓲ-ꓪꓴ 2 ꓕꓱ 24 ꓝꓲꓸ ꓗꓪ ꓢꓲ ꓒꓽ ꓬꓲ ꓚꓳ ꓑꓸ ꓐꓴ ꓠꓬ ꓢꓯꓼ ꓡꓯꓽ ꓘꓳ ꓢꓴ ꓬꓰ ꓟꓽ ꓓ꓾ ꓐꓯ ꓔꓳꓹ ꓡꓯꓽ ꓘꓳ ꓢꓴ ꓬꓰ ꓟꓽ ꓓ꓿ ꓐꓯ ꓔꓳꓹ ꓡꓯꓽ ꓘꓳˍ ꓟ ꓟꓸ ꓟꓲ ꓑꓶꓸ ꓓꓴ ꓥ ꓡ꓾ ꓙꓵꓻ ꓚꓱꓹ ꓑꓶꓸ ꓓꓴ ꓥ ꓡ꓾ ꓮꓽ ꓘꓶꓹ ꓐꓯ ꓔꓳꓹ ꓡꓯꓽ ꓘꓳˍ ꓟ ꓙꓳˍ꓿ ꓳ ꓡꓰ ꓐꓯ ꓔꓳꓹ ꓡꓯꓽ ꓘꓳˍ ꓟ ꓠꓬ ꓪꓴ-ꓢ ꓟꓲꓽ ꓙꓬ ꓗꓪ ꓗꓹ ꓛꓲ ꓓꓴ ꓠꓽ ꓟꓽ ꓥ꓾ ꓠꓲꓹ ꓒꓴ ꓓꓴ ꓠꓽ ꓟꓽ ꓥ꓿ ꓟ-ꓕꓲ 24 ꓕꓱ 48꓾ 51 ꓝꓲꓸ ꓗꓪ ꓛꓲ ꓡꓳꓸ ꓠꓬ ꓕꓯ ꓢꓲ ꓒꓽ ꓬꓲ ꓚꓳ ꓑꓸ ꓐꓴ ꓠꓬ ꓥꓪ ꓢꓲ ꓒꓽ ꓠꓲꓹ ꓞ ꓟꓽ ꓡ ꓐꓯ ꓢꓲ ꓠꓲ ꓢꓯꓼ ꓡꓯꓽ ꓘꓳˍ ꓙꓳ꓿ ꓐꓽ ꓚ ꓫꓱꓹ ꓠꓬꓲ ꓓꓶꓽ ꓡꓯꓽ ꓘꓳ ꓠꓬꓲ ꓬꓰˍ ꓥ ꓙꓳ꓿ ꓖꓳ ꓕꓯ ꓬꓲ ꓢꓲ ꓒꓽ ꓞꓼ ꓐꓰ ꓡ ꓢꓲ ꓛꓲ ꓛꓲ ꓡꓯꓼ ꓛꓲ ꓢꓲ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓐꓱꓻ ꓗꓷ ꓥ ꓐꓯˍ ꓥ꓿ ꓢꓯꓼ ꓡꓯꓽ ꓘꓳˍ ꓟ ꓟꓲ ꓠꓯ ꓗꓪ ꓟꓲ ꓠꓯ ꓞꓳ ꓤ ꓐꓴ ꓪꓴ-ꓢ ꓤ ꓠꓱ ꓐꓴ ꓥ ꓠꓬ ꓪꓴ-ꓢ ꓚꓳ ꓑꓸ ꓚꓳ ꓟ ꓐꓴ ꓐꓯ ꓔꓳꓹ ꓡꓯꓽ ꓘꓳ ꓐꓯ ꓠꓬꓲꓸ ꓡꓯꓽ ꓘꓳˍ ꓟ ꓢꓰꓼ ꓡꓯꓽ ꓘꓳˍ ꓟ ꓮ ꓟꓶ ꓣꓳ ꓦꓬꓼ ꓠꓬꓲ ꓗꓪ ꓮ ꓡꓲ ꓗꓪ ꓛꓲ ꓛꓲ ꓮꓽ ꓟꓬꓹ ꓓꓳ ꓞꓹ ꓡꓳ꓿ ꓣꓳ ꓢꓲ ꓒꓽ ꓠꓲ ꓠꓬꓲ ꓠꓹ ꓡ ꓕꓽ ꓠꓽ ꓠꓲ ꓛꓲ ꓛꓲ ꓡꓯꓼ ꓛꓲ ꓢꓲ ꓠꓱꓸ ꓫꓱꓸ ꓟꓸ ꓗꓪ ꓡꓳ ꓩꓴ ꓡ ꓓꓴ ꓕꓲ ꓚꓱꓹˍ ꓓꓰꓽ ꓙꓳˍ ꓥ꓿ ꓖꓳ ꓡꓱ ꓥ ꓟ ꓑꓶꓸ ꓓꓴ ꓢꓯꓼ ꓡꓯꓽ ꓘꓳˍ ꓟ ꓠꓬ ꓪꓴ-ꓢ ꓟꓲꓽ ꓙꓬ ꓗꓪ ꓣꓱꓽ ꓟꓽ ꓠ꓿ ꓣꓳ ꓤ ꓠꓱ ꓕꓲ ꓦꓲ ꓠꓬ ꓥꓪꓽ ꓣꓳ ꓕꓲ ꓦꓲ ꓠꓬꓹ ꓕꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳˍ ꓕꓯ ꓮꓽ ꓐꓽ ꓮ ꓟ ꓠꓲꓹ ꓟ ꓮꓽ ꓘꓶꓸ ꓢ ꓮꓽ ꓠꓬꓽ ꓓꓰꓸ ꓪꓽ ꓡꓯꓽ ꓘꓳ ꓗꓴˍ ꓟꓲ ꓥꓪ ꓤ ꓠꓱ ꓐꓴ ꓐꓯˍ ꓪ꓿ ꓖꓳ ꓡꓱ ꓥ ꓟꓲ ꓠꓴ ꓠꓲꓹ ꓕꓲ ꓞꓲꓼ ꓥ ꓠꓲꓹ ꓕꓲ ꓑꓰꓹ ꓝꓲ ꓞꓲꓼ ꓤ ꓝꓲ ꓞꓲꓼ ꓖꓳ ꓣꓳ ꓟ ꓬꓲ ꓠꓬ ꓐꓬꓱꓼ ꓡꓱꓸ ꓡꓱꓸ ꓔꓶꓽ ꓙꓳˍ ꓪ꓿ ꓕꓲ ꓣꓳ ꓟ ꓬꓲ ꓠꓽ ꓓꓴ ꓕꓲ ꓟ ꓓꓴ ꓢꓲ ꓔꓶꓽ ꓙꓳˍ ꓪ꓿ ꓒꓲꓼ ꓑꓱꓼ ꓡꓱꓼ ꓤ ꓒꓲꓼ ꓑꓱꓼ ꓡꓱꓼ ꓔ ꓕꓽ ꓠꓽ ꓠꓲ ꓮꓽ ꓐꓽ ꓟ ꓗꓹ ꓛꓲˍ ꓡ ꓗꓹ ꓟꓽ ꓛꓵ ꓮ ꓡꓲ ꓬꓰ ꓡ ꓡ ꓠꓴ ꓪꓽ ꓕꓲ ꓠꓱ ꓟ ꓮ ꓡꓲ ꓖꓶ ꓠꓲꓹ ꓠꓵ ꓡꓯꓽ ꓘꓳ ꓟꓽ ꓗꓴꓸ ꓫꓵ ꓐꓯ ꓢꓲ ꓠꓲ ꓓꓶꓽ ꓠ ꓗꓹ ꓟꓸ ꓙꓽ ꓠ ꓗꓹ꓿ ꓪꓴ-ꓢ ꓤ ꓠꓱ ꓐꓴ ꓠꓬ ꓮ ꓡꓲ ꓥ ꓟꓲ ꓕꓲ ꓦꓲ ꓗꓪ ꓟ ꓡ ꓞꓳ ꓙꓲ-ꓢꓴ ꓬꓲ ꓗꓳ ꓓꓱꓽ ꓗꓪ ꓟ ꓡꓯꓼ ꓗꓸ꓿ ꓬꓰ-ꓢꓴ ꓠꓬ ꓣꓳ ꓓꓵ ꓣꓳ ꓠꓬ ꓬꓲ ꓗꓳ ꓓꓱꓽ ꓗꓳ ꓓꓱꓽ ꓢꓴ ꓗꓳ ꓓꓱꓽ ꓠꓽ ꓮ ꓡꓲ ꓔ ꓟꓲ ꓑꓲꓹ ꓡꓯꓽ ꓘꓳ ꓟꓽ ꓙꓵ꓿ ꓡꓯꓽ ꓘꓳ ꓕꓲ ꓐꓽ ꓟ ꓢꓲ ꓡꓯꓼ ꓶꓸ ꓕꓲ ꓐꓽ ꓟ ꓛꓲ ꓒꓯꓼ ꓥ ꓟꓲ ꓑꓲꓹ ꓡꓯꓽ ꓘꓳ ꓟꓽ ꓙꓵ꓿ ꓮꓽ ꓙꓵ ꓡꓱꓸ ꓠꓬ ꓢꓯꓼ ꓐꓽ ꓢꓯꓼ ꓣꓳ ꓮꓽ ꓙꓵ ꓥ ꓟꓲ ꓕꓲ ꓑꓴꓺ ꓕꓲ ꓧꓶꓹ ꓕꓲ ꓟꓽ ꓕꓲ ꓗꓴꓸ ꓓꓵꓽ ꓜꓳꓼ ꓞꓹ ꓟ ꓡꓰ ꓐꓰ ꓟꓽ ꓢꓯꓼ ꓡꓯꓽ ꓘꓳˍ ꓟ꓾ ꓛꓳꓽ ꓒꓯꓹ ꓔꓯ ꓟꓽ ꓐꓯ ꓔꓳꓹ ꓡꓯꓽ ꓘꓳˍ ꓟ꓾ ꓛꓳꓽ ꓒꓯꓹ ꓔꓯ ꓟꓽ ꓐꓯ ꓠꓬꓲꓸ ꓡꓯꓽ ꓘꓳˍ ꓟ ꓕꓱ ꓡꓱ ꓔ ꓥꓳ ꓐꓯ ꓠꓬ ꓪꓴ-ꓢ ꓤ ꓠꓱ ꓥ ꓟ ꓗꓸ ꓚꓵ ꓕꓲ ꓟ ꓥꓳ꓿ ꓪꓴ-ꓢ ꓤ ꓠꓱ ꓐꓴ ꓠꓬ ꓓꓴ ꓡꓱ ꓢꓯꓼ ꓡꓯꓽ ꓘꓳ ꓟꓽ ꓐ ꓡ꓿ ꓢꓯꓼ ꓡꓯꓽ ꓘꓳ ꓠꓹ ꓟ ꓬꓲꓼ ꓫꓸ ꓥ꓿ ꓥ ꓥꓪ ꓘꓶꓻ ꓕꓲ ꓘꓶ ꓪꓴ-ꓢ ꓤ ꓠꓱ ꓚꓵ ꓢꓷꓸ ꓡꓰ ꓓꓴ ꓥꓪꓽ ꓟ ꓕꓲ ꓟ ꓠꓬ ꓖꓼ ꓖꓶ ꓠꓲꓹ ꓮ ꓕꓯˍ ꓟꓲ ꓖꓼ ꓖꓶ ꓠꓲꓹ ꓙꓳˍ ꓡꓳ꓿ ꓪꓴ-ꓢ ꓤ ꓠꓱ ꓐꓴ ꓠꓬ ꓖꓼ ꓖꓶ ꓠꓲꓹ ꓙꓳˍ꓿ ꓟ-ꓕꓲ 18 ꓕꓱ 22 ꓝꓲꓸ ꓗꓪ ꓙꓵꓽ ꓗ ꓦꓬꓼ ꓠꓬꓲ ꓗꓪ ꓠꓬ ꓖꓼ ꓖꓶ ꓫꓵꓽ ꓠꓬ ꓟꓽ ꓙꓳˍ꓿ ꓠꓴ ꓢꓲꓽ ꓛꓲ ꓕꓲ ꓛꓲ ꓔꓲꓸ ꓘꓱꓽ ꓩꓴ ꓡ ꓠꓬ ꓬꓲ ꓔꓯ ꓕꓲ ꓛꓲ ꓔꓲꓸ ꓘꓳꓹ ꓩꓴ꓾ ꓟꓬ ꓢꓶꓽ ꓕꓲ ꓐꓽ ꓔꓲꓸ ꓛꓱꓽ ꓩꓴ ꓡ ꓠꓬ ꓬꓲ ꓟꓬ ꓢꓶꓽ ꓕꓲ ꓐꓽ ꓔꓲꓸ ꓛꓱꓽ ꓩꓴ꓾ ꓙꓵꓽ ꓗ ꓗꓪ ꓕꓱ ꓡꓱ ꓙꓳ꓿ ꓖꓳ ꓡꓱ ꓥ ꓟꓲ ꓬꓰ-ꓢꓴ ꓦꓬꓼ ꓠꓬꓲ ꓗꓪ ꓣꓱꓽ ꓛꓰ ꓦꓬꓼ ꓠꓬꓲ ꓗꓪ ꓠꓬ ꓒꓲ-ꓕꓱ ꓠꓲ ꓠ ꓠꓬꓲ ꓪ꓿ ꓒꓲ-ꓕꓱ ꓠꓽ ꓙꓲ ꓙꓲ ꓓꓵꓽ ꓙꓽ ꓢꓲ ꓠꓲ ꓕꓲ ꓠꓬꓲ ꓟ ꓠꓯꓸ ꓗꓪ ꓫꓵꓽ ꓧꓪꓹ ꓖꓽ ꓖꓶ ꓠꓬ ꓓꓻ ꓡ ꓟꓽ ꓓꓻ ꓡ ꓐꓰ ꓬꓰ-ꓢꓴ ꓔꓯ ꓠ ꓠꓬꓲ ꓕꓽ꓿ ꓬꓰ-ꓢꓴ ꓠꓲ ꓐꓯ ꓠꓬ ꓒꓲ-ꓕꓱ ꓪꓴꓸ ꓡꓰ ꓟꓽ ꓥ꓿ ꓫꓵꓽ ꓧꓪꓹ ꓟ 70 ꓧꓪꓹ ꓖꓽ ꓖꓶ ꓠ ꓗꓹ ꓕꓲ ꓠꓬꓲ ꓟ ꓠꓯꓸ ꓗꓪ ꓫꓵꓽ ꓧꓪꓹ ꓫꓵꓽ ꓧꓪꓹ ꓟ 70 ꓧꓪꓹ ꓫꓵꓽ ꓫꓵꓽ ꓧꓪꓹ 49 490 ꓧꓪꓹ ꓛꓲ ꓖꓽ ꓖꓶ ꓠ ꓗꓹ ꓡꓳ꓿ ꓕꓲ ꓜꓶꓻ ꓡꓱꓸꓼ ꓖꓽ ꓖꓶ ꓐꓯˍ ꓟ ꓬꓲ ꓟꓸ ꓟꓲꓽ ꓥꓳ꓿ ꓖꓳ ꓠꓬꓲ ꓟ-ꓕꓲ 6 ꓕꓱ 14 ꓝꓲꓸ ꓗꓪ ꓟꓲ ꓠꓯ ꓗꓪ ꓠꓴ ꓬꓲꓼ ꓠꓴ ꓠꓬꓲ ꓠꓴ ꓔꓯ ꓛꓬꓼ ꓡ ꓟ ꓔꓯ ꓟꓽ ꓖꓽ ꓖꓶˍ ꓠꓬ ꓟꓴꓽ ꓗꓪ ꓗꓪ ꓔꓬ ꓟ ꓥꓪ ꓐꓹ ꓐˍ ꓟꓲ ꓠꓴ ꓪꓽ ꓛꓬꓻ ꓗꓷˍ ꓟ ꓟꓽ ꓖꓽ ꓖꓶ ꓡ꓿ ꓣꓳꓽ ꓠꓲꓹ ꓟꓽ ꓖꓽ ꓖꓶ ꓛꓳꓽ ꓒꓯꓹ ꓔꓯ ꓟꓽ ꓖꓽ ꓖꓶˍ ꓟ ꓠꓽ ꓣꓳꓽ ꓡꓰ ꓠꓲꓹ ꓟ ꓫꓸ ꓬꓲ ꓮꓽ ꓓꓲꓽ ꓫꓸ ꓓ ꓟꓽ ꓥ꓿ ꓣꓳꓽ ꓖꓶ ꓠꓲꓹ ꓟ ꓫꓸ ꓥꓳ ꓡꓰ ꓥ꓿ ꓪꓴ-ꓢ ꓠꓲ ꓟꓽ ꓖꓽ ꓖꓶ ꓡ ꓕꓯ ꓠꓬ ꓛꓬꓼ ꓟꓵꓽ ꓗꓪ ꓡꓳ ꓩꓴ ꓡ ꓓꓴ ꓕꓲ ꓚꓱꓹˍ ꓓꓰꓽ ꓙꓳˍ ꓪ꓿ ꓖꓳ ꓡꓱ ꓗꓹ ꓟ ꓑꓶꓸ ꓓꓴ ꓕꓲ ꓠꓬꓲ ꓟ ꓠꓯꓸꓼ ꓗꓪ ꓫꓵꓽ ꓧꓪꓹ ꓟ 70 ꓧꓪꓹ ꓖꓽ ꓖꓶ ꓐꓰ ꓟꓸ ꓖꓶ ꓗꓸ ꓠꓯꓸ ꓬꓰ-ꓢꓴ ꓠꓬ ꓔꓯ ꓥꓳꓽ ꓕꓲ ꓟ ꓐꓯ ꓩꓴ ꓡ ꓪ꓿ ꓟ-ꓕꓲ 18 ꓕꓱ 23 ꓗꓪ ꓐꓰ 35 ꓗꓪ ꓛꓲ꓾ ꓟ-ꓕꓲ 18 ꓕꓱ 23꓾ 35 ꓗꓪ ꓛꓲ ꓡꓳꓸ ꓠꓬ ꓕꓯ ꓮꓽ ꓠꓱ ꓟꓷꓽ ꓠꓱ ꓕꓽ ꓪ ꓔꓲ ꓕꓲ ꓣꓳ ꓙꓳˍ ꓙꓳ꓿ ꓪ ꓔꓲ ꓖꓳ ꓟ ꓠꓬ ꓶꓻ ꓡꓯꓼ ꓢꓪꓸ ꓢꓲ ꓠꓲ ꓬꓲ ꓔꓯ ꓮꓸ ꓫꓵ ꓐꓵ ꓞꓹ ꓐꓯ ꓠꓴ ꓟ ꓢꓪꓸ ꓠ ꓕꓽ ꓕꓲ ꓟꓶꓽ ꓕꓲ ꓟꓶꓽ ꓕꓽ ꓡꓰ ꓔꓷꓹ ꓐꓵ ꓫꓵꓽ ꓡ ꓞꓳ ꓕꓲ ꓣꓳ ꓟꓳꓻ ꓡꓰꓳ ꓙꓳ꓿ ꓕꓲ ꓕꓽ ꓡꓰ ꓔꓷꓹ ꓟ ꓠꓬ ꓕꓲ ꓶꓻ ꓥ꓿ ꓒꓴ ꓟ ꓕꓳ ꓶ ꓛꓬ ꓟꓽ ꓥ ꓖꓳ ꓕꓯ ꓒꓴ ꓘꓴꓸ ꓟ 35 ꓗꓲꓸ ꓡꓳꓸ ꓛꓲ ꓡꓲꓹ ꓫꓵꓽ ꓕꓲ ꓟꓶꓽ ꓕꓲ ꓕꓽ ꓡꓰ ꓔꓷꓹ ꓟ ꓕꓲ ꓶꓻ ꓕꓲ ꓟꓶꓽ ꓶꓻ ꓒꓴ ꓑꓲꓹ ꓟ ꓕꓲ ꓕꓲ ꓟꓶꓽ ꓶꓻ ꓐꓵ ꓫꓵꓽ ꓡ ꓞꓳ ꓕꓲ ꓟ ꓧꓪ ꓟꓶ ꓙꓳ꓿ ꓧꓪ ꓟꓶ ꓕꓽ ꓠꓬ ꓡꓰ ꓐꓯˍ ꓬꓲ ꓠꓬ ꓮꓸ ꓫꓵ ꓝꓱꓹ ꓖꓶ ꓓꓴ ꓟꓽ ꓙꓳ꓿ ꓦ ꓟꓲ ꓪꓴꓽ ꓗꓪ ꓝꓱꓹ ꓪ ꓟꓽ ꓓ꓾ ꓮꓸ ꓫꓵ ꓬꓰ ꓝꓱꓹ ꓪ ꓟꓽ ꓓ꓾ ꓕꓲ ꓟꓶꓽ ꓶꓻ ꓟ ꓠꓽ ꓮ ꓕꓽ ꓬꓲ ꓝꓱꓹ ꓖꓴ ꓟꓽ ꓓ꓿ ꓖꓶ ꓬꓲꓼ ꓖꓶ ꓬꓲꓼ ꓛꓲ ꓝꓲꓸ ꓖꓶ ꓢꓲ ꓖꓶ ꓬꓲꓼ ꓖꓶ ꓬꓲꓼ ꓡ ꓕꓽ ꓝꓴꓲ ꓟꓽ ꓛꓲ ꓪ ꓕꓲ ꓒꓯꓹ ꓕꓽ ꓝꓴꓲ ꓡꓯ꓿ ꓥꓪ ꓠꓴ ꓔꓯ ꓫꓱꓸ ꓤ ꓥ ꓪ ꓔꓲꓸ ꓠꓲ ꓕꓱ ꓡꓱ ꓐꓯ ꓡꓳ ꓙꓳ꓿ ꓕꓱ ꓡꓱ ꓐꓯ ꓡ ꓕꓯ ꓬꓲ ꓥ ꓟꓲ ꓮꓽ ꓘꓶꓸ ꓗꓹ ꓛꓲ ꓡꓰꓳ꓿ ꓖꓳ ꓡꓱ ꓥ ꓟꓲ ꓬꓲ ꓞꓳ ꓘꓹ ꓗꓪ ꓡꓽ ꓛꓲ ꓕꓽ ꓕꓲ ꓦꓯꓻ ꓒꓯꓼ ꓐꓵˍ ꓟ ꓕꓲ ꓦꓯꓻ ꓒꓯꓼ ꓟ ꓠꓽ ꓛꓲ ꓔꓱꓹˍ ꓗꓷ ꓓꓴˍ ꓓꓰꓽ ꓥꓳ꓿ ꓖꓳ ꓕꓯ ꓒꓯꓼ ꓐꓯ ꓖꓶ ꓠꓲ ꓥ ꓕꓲ ꓛꓲ ꓔꓱꓹˍ ꓓꓰꓽ ꓙꓳˍ ꓥꓳ꓿ ꓕꓲ ꓛꓲ ꓔꓱꓹˍ ꓕꓲ ꓦꓯꓻ ꓒꓯꓼ ꓠꓬꓲ ꓟꓲ ꓣꓳ ꓔꓯ ꓖꓶ ꓮ ꓡꓲ ꓮ ꓠꓬꓲ ꓠꓽ ꓟꓽ ꓥ ꓕꓲ ꓛꓲ ꓔꓱꓹˍ ꓓꓰꓽ ꓥꓳ꓿ ꓳꓸ ꓟ ꓔꓯ ꓟꓽ ꓖꓽ ꓖꓶ ꓢꓲ ꓠꓲ ꓗꓽ ꓑ ꓚꓵꓽ ꓐꓯˍ ꓟ ꓠꓬ ꓕꓲ ꓗꓪ ꓗꓳ ꓘꓶꓽ ꓗꓪ ꓜꓱꓽ ꓔ ꓢꓲ ꓠꓲ ꓠꓴ ꓥ ꓒꓴ ꓟꓽ ꓡꓲꓸ ꓖꓶ ꓡ ꓟꓽ ꓓ ꓐꓯ ꓢꓲ ꓜꓲꓽ ꓜꓲꓽ ꓬꓰ ꓢꓲ ꓠꓲ ꓗꓳꓹ ꓠꓲ ꓗꓳꓹ ꓐꓱ ꓓꓴꓽ ꓐꓱ ꓠꓲ ꓐꓱ ꓬꓰ ꓔꓬ ꓥ ꓙꓳ꓿ ꓖꓳ ꓕꓯ ꓪ ꓔꓲꓸ ꓑ ꓙꓽ ꓡꓰꓳ ꓙꓳ꓿ ꓪ ꓔꓲꓸ ꓢꓷꓸ ꓡꓰꓳ꓿ ꓪ ꓔꓲꓸ ꓠꓲ ꓟꓯꓼ ꓤ ꓝꓲ ꓪꓴ ꓡ ꓢꓲ ꓣꓴ ꓡ ꓢꓲ ꓠꓲ ꓥꓪ ꓠꓴ ꓔꓯ ꓕꓲ ꓟꓶꓽ ꓕꓲ ꓟꓶꓽ ꓶꓻ ꓟ ꓡꓰ ꓖꓽ ꓖꓶ ꓦ ꓡꓰ ꓠꓴ ꓛꓲ ꓔꓱꓹ ꓕꓲ ꓛꓲ ꓔꓱꓹˍ ꓟ ꓠꓽ ꓠꓲ ꓖꓶ ꓠꓴ ꓖꓽ ꓖꓶ ꓟꓽ ꓓ ꓟ ꓮꓸ ꓫꓵ ꓬꓰˍ ꓡ꓿ ꓥꓪ ꓠꓴ ꓔꓯ ꓖꓽ ꓖꓶˍ ꓟ ꓡꓰ ꓐꓰ ꓠꓴˍ ꓟꓲ ꓖꓽ ꓖꓶ ꓠ ꓗꓹ ꓡꓯ ꓐꓯ ꓢꓲ ꓠꓲ ꓟꓸ ꓙꓽ ꓢꓴ ꓡꓯꓼ ꓒꓯꓹ ꓗꓪ ꓡꓯꓼ ꓙꓱ ꓗꓷꓳ ꓐꓯˍ ꓥ꓿ ꓕꓲ ꓟꓶꓽ ꓕꓽ ꓡꓰ ꓔꓶ꓾ ꓕꓲ ꓟꓶꓽ ꓕꓽ ꓡꓰ ꓔꓶ ꓠꓽ ꓪꓺ ꓖꓶ ꓪ ꓡ ꓟꓽ ꓠꓬꓲ꓾ ꓕꓲ ꓕꓽ ꓡꓰ ꓔꓶ ꓡꓰ ꓪ ꓟꓽ ꓠꓬꓲ꓿ ꓖꓳ ꓡꓱ ꓥ ꓟꓲ ꓕꓲ ꓠꓬ ꓛꓲ ꓡꓲꓽˍ ꓟ ꓕꓲ ꓟꓶꓽ ꓶꓻ ꓟ ꓖꓽ ꓖꓶ ꓗꓷꓳ꓿ ꓪꓴ-ꓢ ꓠꓬ ꓣꓳ ꓣꓳ ꓛꓬꓻ ꓒꓵꓽ ꓮꓸ ꓓꓯꓼ ꓲ ꓪꓽ ꓗꓪ ꓐꓰ ꓛꓬꓻ ꓗꓷˍ ꓟ ꓪꓴ-ꓢ ꓔꓯ ꓟꓽ ꓠ ꓡꓳꓸ ꓗꓷˍ ꓟ ꓝꓴꓲ ꓬꓰ-ꓢꓴ ꓡꓯꓼ ꓐꓳ ꓔꓶꓸ ꓓꓴ ꓗꓪ ꓫꓵꓻ ꓙˍ ꓟ ꓬꓰ-ꓢꓴ ꓢꓯꓼ ꓟꓬ ꓞꓷꓹ ꓗꓷˍ ꓟ ꓔꓯ ꓬꓲ ꓒꓵꓽ ꓢꓪꓸ ꓠꓬꓲ ꓚꓰꓼˍ ꓐꓯˍ ꓮ ꓠꓬꓲ ꓛꓲ ꓒꓵꓽˍ ꓟ ꓠꓴ ꓖꓶ ꓢꓪꓸ ꓟꓽ ꓗꓴꓸ꓾ ꓥꓪ ꓖꓶ ꓢꓪꓸ ꓟꓽ ꓗꓴꓸ꓿ ꓬꓰ-ꓢꓴ ꓟꓴꓽ ꓗꓪ ꓟꓲ ꓠꓯ ꓚꓰꓼ ꓢꓴ ꓢꓯꓼ ꓟꓬ ꓬꓲ ꓛꓲ ꓢꓯꓼ ꓟꓬ ꓑ ꓗꓪ ꓛꓲ ꓠꓴ ꓛꓬꓻ ꓖꓴ ꓟ ꓖꓽ ꓖꓶ ꓗꓷꓳ꓿ ꓬꓲ ꓠꓲ ꓟꓯꓻ ꓙ ꓗꓷꓳ꓿ ꓠꓴ ꓐꓶ ꓟꓽ ꓛꓲ꓾ ꓥꓪ ꓐꓶ ꓟꓽ ꓛꓲ ꓟꓽ ꓥ ꓡ꓿ ꓖꓳ ꓡꓱ ꓥ ꓟꓲ ꓣꓳ ꓢꓴ ꓣꓳ ꓛꓬꓻ ꓡꓯꓽ ꓘꓳˍ ꓟ ꓣꓳ ꓢꓴ ꓣꓳ ꓠꓲꓹ ꓟ ꓫꓸ ꓖꓴ ꓙꓳˍ ꓟ ꓠꓬ ꓛꓲ ꓔꓱꓹ ꓟꓯꓻ ꓓꓴ ꓕꓲ ꓦꓯꓻ ꓒꓯꓼ ꓛꓲˍ ꓟ ꓔꓯ ꓐꓯ ꓔꓬ ꓥꓳ꓿ ꓖꓳ ꓡꓱ ꓠꓬꓲ ꓣꓳ ꓥ ꓟꓲ ꓪꓴ-ꓢ ꓤ ꓠꓱ ꓥ ꓕꓽ ꓠꓽ ꓥ ꓠꓽ ꓪꓴ-ꓢ ꓤ ꓠꓱ ꓥꓳ꓿ ꓥꓪ ꓠꓴ ꓔꓯ ꓖꓽ ꓖꓶˍ ꓥꓳ꓿ ꓥꓪ ꓖꓶ ꓠꓲꓹ ꓟ ꓟꓽ ꓫꓸ꓾ ꓠꓴ ꓖꓶ ꓠꓲꓹ ꓟ ꓕꓽ ꓫꓸ ꓐꓰ ꓢ ꓢꓹ ꓓꓰꓽ ꓖꓽ ꓖꓶ ꓠ ꓔ ꓥꓳ꓿ ꓪꓴꓸ ꓡꓰ ꓖꓽ ꓖꓶˍ ꓟ ꓠꓲꓹ ꓟ ꓙꓳˍ ꓔ ꓑꓳꓸ ꓠꓬ ꓪꓴ-ꓢ ꓤ ꓠꓱ ꓚꓵ ꓥꓳ ꓐꓯˍ ꓟ ꓔꓯ ꓟꓳꓸ ꓢꓷ ꓪꓽ ꓓꓻ ꓡꓳ꓿ ꓪꓴ-ꓢ ꓤ ꓠꓱ ꓚꓵ ꓥ ꓟ ꓢꓷꓸ ꓡꓰ ꓓꓴ ꓛꓳꓼ ꓘꓶꓽ ꓕꓲ ꓘꓶꓽ ꓗꓪ ꓠꓬ ꓐꓹ ꓐ ꓡꓯꓼ ꓒꓯꓼ ꓗꓪ ꓡꓰ ꓔꓬ ꓡꓳ꓿ ꓬꓳ-ꓦ 10 ꓕꓱ 28꓾ 29 ꓝꓲꓸ ꓠꓯꓸꓼ ꓗꓪ ꓐꓹ ꓐ ꓡꓯꓼ ꓒꓯꓼ ꓗꓪ ꓔꓬ ꓠꓬ ꓢꓯꓼ ꓟꓬ ꓔꓯ ꓮꓽ ꓟˍ ꓟꓲ ꓦꓴ ꓔꓯꓹ ꓙꓰ ꓟꓽ ꓐ ꓡ ꓐꓰ ꓐꓳ ꓔ ꓡꓳ꓿ ꓐꓹ ꓐ ꓡꓯꓼ ꓒꓯꓼ ꓗꓪ ꓔꓬ ꓐꓯˍ ꓟ ꓕꓱ ꓟ ꓠꓽ ꓕꓲ ꓗꓪ ꓚꓳ ꓑꓸ ꓕꓲ ꓣꓳ ꓣꓳ ꓠꓲ ꓪꓴꓻ ꓢꓲ ꓠꓲ ꓚꓳ ꓑꓸ ꓕꓲ ꓣꓳ ꓔꓯ ꓠꓴ ꓔꓴ ꓐꓯ ꓠꓬ ꓔꓴ ꓡ ꓡꓳ꓿ ꓖꓳ ꓫꓵꓽ ꓬꓰ ꓐꓯ ꓠꓬ ꓬꓰ ꓠ ꓡꓳ꓿ ꓝꓲ ꓘꓶꓽ ꓠ ꓠꓹ ꓔ ꓟ ꓐꓹ ꓐ ꓡꓯꓼ ꓒꓯꓼ ꓗꓪ ꓔꓬ ꓐꓯˍ ꓟ ꓠꓬ ꓡꓯꓼ ꓒꓯꓹ ꓔꓬ ꓐꓯˍ ꓠꓬ ꓬꓲ ꓠꓬ ꓮ ꓡꓲ ꓐꓯ ꓡ ꓠꓬ ꓖꓳ ꓡꓱ ꓬꓰˍ ꓟ ꓔꓯ ꓐꓯ ꓕꓲ ꓣꓳ ꓫꓵꓽ ꓥ ꓪ꓿ ꓐꓹ ꓐ ꓡꓯꓼ ꓒꓯꓼ ꓗꓪ ꓔꓬ ꓐꓯ ꓠꓬ ꓪꓴ-ꓢ ꓝꓲ ꓘꓶꓽ ꓔꓯ ꓠ ꓠꓹ ꓢꓴ ꓪꓴ-ꓢ ꓡꓰ ꓐꓯ ꓠꓬ ꓖꓳ ꓡꓱ ꓬꓰ ꓢꓴ ꓥ ꓡꓳ꓿ ꓬꓲ-ꓢ-ꓬ 6 ꓕꓱ 8 ꓝꓲꓸ ꓗꓪ ꓬꓲ-ꓢ-ꓬ ꓑ ꓙꓽ ꓙꓽ ꓡꓰ ꓪꓴ-ꓢ ꓠꓬ ꓥꓪ ꓠꓴꓽ ꓐꓱ ꓶ ꓮꓽ ꓟ ꓟꓷꓽ ꓠꓷꓹ ꓝꓸ ꓬꓰ ꓡ ꓠꓲ ꓟꓷꓽ ꓠꓷꓹ ꓝꓸ ꓢꓴ ꓕꓲ ꓣꓳ ꓣꓱꓽ ꓬꓯꓼ ꓫꓵꓽ ꓐꓯ ꓓꓴ ꓬꓲ-ꓢ-ꓬ ꓔꓯ ꓡꓳ ꓡꓴˍ ꓟꓽ ꓐꓯ ꓠꓯꓹ ꓡꓰ ꓖꓶ ꓠꓲ ꓕꓲ ꓔꓯ ꓛꓳꓽ ꓒꓳꓽ ꓢꓴ ꓐꓯ ꓠꓬꓹ ꓕꓽ ꓬꓲ-ꓢ-ꓬ ꓑ ꓙꓽ ꓠ ꓐꓯ ꓠꓬꓹ ꓪ꓿ ꓮ ꓕꓯ ꓬꓲ-ꓢ-ꓬ ꓔꓶ ꓡ ꓢꓲ ꓠꓬ ꓡꓰ ꓐꓯ ꓢꓲ ꓒꓽ ꓥꓪ ꓙꓬ ꓥꓳ꓾ ꓥꓪ ꓔꓯ ꓝꓲ ꓡꓯ꓾ ꓥꓪ ꓕ ꓔꓬ ꓡꓳ꓾ ꓟꓷꓽ ꓠꓷꓹ ꓝꓸ ꓢꓴ ꓥꓪ ꓬꓰˍ ꓥꓳ ꓐꓯ꓿ ꓪꓴꓸ ꓡꓲ ꓞꓲ ꓓꓻ ꓢꓴ ꓟꓸ ꓠ ꓢꓴ ꓠꓬ ꓪꓴ-ꓢ ꓡꓯꓼ ꓒꓯꓹ ꓔꓬ ꓢꓴ ꓟ ꓥ ꓪ꓿ ꓮꓽ ꓠꓱ ꓗꓪ ꓟ ꓪꓴ-ꓢ ꓡꓯꓼ ꓒꓯꓹ ꓗꓪ ꓔꓬ ꓢꓴ ꓓ-ꓠꓲ-ꓡꓲ 3 ꓕꓱ 18 ꓝꓲꓸ ꓗꓪ ꓫꓬꓼ-ꓓ-ꓘꓶ꓾ ꓟꓲ-ꓢ-ꓘꓶ꓾ ꓮ-ꓐꓲ-ꓠꓲ-ꓖꓳ ꓐꓴ ꓪꓴ-ꓢ ꓠꓲꓽ ꓐꓬꓱꓽ ꓢꓲ ꓐꓬꓱꓽ ꓫꓵꓻ ꓐꓬꓱꓽ 60 ꓛꓬ ꓟꓴˍ ꓟ ꓔꓯ ꓪꓴꓸ ꓓꓵ ꓕꓱ ꓟꓽ ꓕꓱ ꓠꓬ ꓔꓳ ꓛꓳ ꓣꓴ ꓥ ꓐꓯ ꓕꓽ ꓥꓪ ꓠꓴꓽ ꓠꓽ ꓠꓴ ꓫꓵꓻ ꓐꓬꓱꓽ ꓔꓯ ꓪꓴꓸ ꓓꓵ ꓟꓽ ꓕꓱ꓾ ꓥꓪ ꓠꓴꓽ ꓪꓴ-ꓢ ꓔꓯ ꓓꓰꓽ ꓟꓽ ꓥ ꓠꓬ ꓪꓴꓸ ꓓꓵ ꓕꓱ ꓟꓽ ꓓ꓾ ꓥꓪ ꓠꓴꓽ ꓠꓬ ꓟꓽ ꓕꓱ꓾ ꓫꓵꓻ ꓡꓰ ꓫꓵꓻ ꓥꓳ꓾ ꓢꓯꓸ ꓡꓰ ꓢꓯꓸ ꓥꓳ ꓐꓯ ꓢꓲ ꓠꓲ ꓕꓱ ꓔꓳ꓿ ꓳꓸ ꓟ ꓠꓬ ꓪꓴ-ꓢ ꓔꓯ ꓠꓲꓹ ꓒꓴ ꓡꓰ ꓝꓲˍ ꓟ ꓪꓴ-ꓢ ꓡꓯꓼ ꓒꓯꓹ ꓗꓪ ꓔꓬ ꓟ ꓫꓬꓼ-ꓓ-ꓘꓶ꓾ ꓟꓲ-ꓢ-ꓘꓶ꓾ ꓮ-ꓐꓲ-ꓠꓲ-ꓖꓳ ꓐꓴ ꓥ ꓪ꓿ 2 ꓘꓳ-ꓡꓲ-ꓕꓴ ꓕꓳ ꓶ 12 ꓕꓱ 8 ꓝꓲꓸ 9 ꓝꓲꓸ ꓗꓪ ꓒꓳ-ꓡꓳ ꓠꓯꓸꓼ ꓗꓪ ꓠꓲꓽ ꓪ ꓔꓲ ꓢ-ꓓꓯ ꓡꓰ ꓛꓴꓽ ꓕꓲ ꓕꓷꓹ ꓗꓷ ꓔ ꓣꓳ꓿ ꓛꓴꓽ ꓕꓲ ꓕꓷꓹ ꓗꓷ ꓔ ꓟ ꓪꓽ ꓢ ꓧꓪꓹ ꓘꓴ ꓗꓷ ꓟꓽ ꓓ ꓡꓰ ꓥꓪ ꓣꓱꓽ ꓛꓰ ꓠꓬ ꓠꓴ ꓐꓱ ꓶ ꓡꓪ ꓥꓳ ꓐꓯꓳ꓿ ꓒꓯꓹ ꓕꓲ ꓠꓬꓲ ꓓꓰ ꓟꓲ ꓙ ꓟꓽ ꓓꓳ ꓬꓰ ꓠꓴ ꓟꓲꓽ ꓶ ꓥ ꓟꓽ ꓬꓲ ꓗꓹꓳ꓿ ꓒꓳ-ꓡꓳ ꓕꓱ ꓡꓱ ꓟꓽ ꓐꓯˍ꓿ ꓮ ꓡꓲ ꓥ ꓡꓰ ꓥ ꓚꓰ ꓪꓴ-ꓢ ꓬꓲ ꓠꓲꓹ ꓡꓶꓽ ꓥꓳ ꓐꓯ ꓢꓲ ꓠꓬꓲ ꓒꓳ-ꓡꓳ ꓠꓬ ꓫꓵꓻ ꓗꓪ ꓛꓲ ꓟꓲꓸ ꓙꓬ ꓑꓵ ꓢꓲ ꓶꓼ ꓓꓳ ꓫꓱꓹ ꓓꓳ ꓟꓲꓽ ꓗꓪ ꓢꓯꓼ ꓕꓵꓼ ꓙꓳ꓿ ꓠꓻ ꓡ ꓡꓰ ꓠꓻ ꓡ꓾ ꓮ ꓡꓲ ꓔ ꓡꓰ ꓔ꓾ ꓢꓯꓸ ꓡꓰ ꓢꓯꓸ꓾ ꓫꓵꓻ ꓡꓰ ꓫꓵꓻ꓾ ꓞꓳ ꓐꓳ ꓒꓬꓱꓽ ꓡꓰ ꓒꓬꓱꓽ꓾ ꓞꓳ ꓫꓸ ꓒꓬꓱꓽ ꓡꓰ ꓒꓬꓱꓽ꓾ ꓮ ꓡꓲ ꓒꓬꓱꓽ ꓡꓰ ꓒꓬꓱꓽ ꓐꓯ ꓓꓴ ꓟ ꓐꓹ ꓐ ꓡꓯꓼ ꓒꓯꓼ ꓗꓪ ꓔꓬ ꓕꓯ ꓮꓸ ꓫꓵ ꓔꓳꓹ ꓜꓳꓽˍ ꓟꓲ ꓐꓹ ꓐ ꓔꓯ ꓐꓰ ꓟꓽ ꓧꓹ ꓙꓰˍ ꓟ ꓫꓵꓻ ꓗꓪ ꓛꓲ ꓟꓽ ꓧꓹ ꓙꓰˍ ꓟ ꓠꓬ ꓪꓴ-ꓢ ꓤ ꓠꓱ ꓚꓵ ꓐꓹ ꓐ ꓡꓯꓼ ꓒꓯꓼ ꓗꓪ ꓔꓬ ꓟ ꓮ ꓡꓲ ꓐꓯ ꓡ ꓡꓰ ꓮꓸ ꓫꓵ ꓖꓶ ꓡ ꓡꓰ ꓥ ꓜꓽ ꓕꓱ ꓟ ꓘꓽ ꓘꓽ ꓢꓶꓽ ꓟ ꓜꓽ ꓐꓯ ꓡꓰ ꓜꓽ ꓠ ꓡꓳ꓿ ꓕꓱ ꓟ ꓙꓬ ꓕꓲ ꓛꓱ ꓟ ꓜꓽ ꓐꓯ ꓡꓰ ꓛꓵꓸ ꓟ ꓖꓶ ꓡ ꓡꓰ ꓜꓽ ꓠ ꓡꓳ꓿ ꓘꓪ ꓟ ꓖꓶ ꓠ ꓡꓰ ꓜꓽ ꓠ ꓡꓳ꓿ ꓕꓱ ꓡꓱ ꓟꓽ ꓱꓼ ꓠꓱ ꓠꓱ ꓪꓴ-ꓢ ꓠꓯꓸꓼ ꓗꓪ ꓕꓱ ꓡꓱ ꓘꓳ ꓣꓴˍ ꓕꓯ ꓐꓹ ꓐ ꓡꓯꓼ ꓒꓯꓼ ꓗꓪ ꓔꓬ ꓢꓴ ꓥ ꓪ꓿ ꓖꓳ ꓟ ꓠꓬ ꓬꓲ ꓤ ꓬꓲ ꓠꓱ ꓚꓵ ꓒꓬꓱꓼ ꓡꓳ꓿ ꓖꓳ ꓠꓬꓲ ꓪꓴ-ꓢ ꓤ ꓠꓱ ꓚꓵ ꓢꓷꓸ ꓡꓰ ꓓꓴ ꓔꓯ ꓟꓳꓸ ꓡꓳꓸ ꓠꓬ ꓕꓯ ꓠꓲꓹ ꓟ ꓠꓴꓽ ꓠ ꓔ ꓪꓴꓽ ꓡ ꓗꓴꓸ ꓠ ꓔ ꓠꓵꓻ ꓠꓲꓹ ꓙꓳ ꓠ ꓗꓹ ꓟꓽ ꓢꓯꓼ ꓡꓯꓽ ꓘꓳ ꓠ ꓗꓹ ꓕ ꓢꓯꓼ ꓡꓯꓽ ꓘꓳ ꓠ ꓗꓹ ꓮ ꓕꓯꓽ ꓟꓲ ꓖꓼ ꓖꓶ ꓠ ꓗꓹ꓾ ꓮ ꓕꓯꓽ ꓟꓲ ꓐꓹ ꓐ ꓬꓲ ꓮ ꓡꓲ ꓐꓯ ꓡ ꓬꓲ ꓕꓳ ꓶ ꓗꓪ ꓙꓳˍ ꓟ ꓡꓰ ꓐꓰ ꓐꓹ ꓐ ꓝꓲ ꓘꓶꓽ ꓬꓲ ꓕꓳ ꓪꓽ ꓬꓲ ꓠꓲꓹ ꓡꓶꓽ ꓠꓯꓸꓼ ꓗꓪ ꓣꓳ ꓢꓯꓸ ꓔꓬ ꓠ ꓔ ꓡꓳ꓿ ꓕꓱ ꓡꓱ ꓬꓰˍ ꓠꓬ ꓣꓳ ꓥ ꓟꓲ ꓢꓯꓼ ꓟꓬ ꓝꓸ ꓟꓶ ꓢꓴ ꓚꓵ ꓕꓲ ꓣꓳ ꓒꓬꓱꓼ ꓡ ꓓꓴ ꓟ ꓥ ꓪ ꓐꓯ ꓢꓲ ꓪꓴ-ꓢ ꓤ ꓠꓱ ꓚꓵ ꓥ ꓟ ꓢꓷꓸ ꓡꓰ ꓓꓴ ꓔꓯ ꓟꓳꓸ ꓙꓻ ꓡꓯꓽ ꓘꓳˍ ꓕꓯ ꓕꓱ ꓗꓪ ꓠꓹ ꓥꓳ꓿ ꓟꓸ ꓟꓲ ꓟꓽ ꓟꓲ ꓡꓰ ꓠꓹ ꓟ ꓕꓱ ꓗꓪ ꓙꓳ ꓪꓽ ꓘꓴˍ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓤ ꓠꓴ ꓠꓱ ꓒꓬꓱꓼ ꓡ ꓠꓹ ꓟ꓾ ꓠꓴ ꓤ ꓠꓴ ꓠꓱ ꓥ ꓟ ꓗꓸ ꓚꓵ ꓔꓯ ꓟꓳꓸ ꓥꓪ ꓠꓴꓽ ꓧꓪ ꓟꓲ ꓠꓬꓲˍ ꓕꓯ ꓮꓽ ꓟꓬꓹ ꓘꓶꓽ ꓛꓳꓼ ꓘꓶꓽ ꓗꓪ ꓛꓲ ꓥꓪ ꓠꓴꓽ ꓢꓳ ꓣꓴ ꓗꓷꓳ꓿ ꓮ ꓡꓲ ꓕꓲ ꓘꓶꓽˍ ꓟꓲ ꓮꓽ ꓘꓶꓹ ꓣꓳ ꓚꓲˍ ꓟ ꓐꓯ ꓘꓶꓽ ꓥ ꓡꓳ꓿ ꓖꓳ ꓡꓱ ꓠꓬꓲ ꓥꓪ ꓠꓴꓽ ꓟꓲ ꓠꓯ ꓗꓪ ꓔꓬ ꓕꓯ ꓠꓴ ꓠꓲꓹ ꓡꓶꓽ ꓠꓯꓸꓼ ꓗꓪ ꓠꓴ ꓤ ꓠꓴ ꓠꓱ ꓚꓵ ꓥ ꓟ ꓗꓸ ꓚꓵ ꓕꓱ ꓟ ꓔꓯ ꓛꓳ ꓠꓹ ꓟ ꓗꓪ ꓢꓯꓼ ꓪꓽ ꓧꓳꓽ ꓖꓶ ꓙ ꓡꓯ꓿ ꓠꓴ ꓗꓪ ꓐꓰ ꓟꓽ ꓥ ꓠꓬ ꓚꓲ ꓛꓬ ꓢꓯꓼ ꓪꓽ ꓠꓬ ꓛꓳ ꓟꓽ ꓐ ꓡ꓿ ꓠꓴ ꓦ ꓡꓰ ꓥꓪ ꓠꓴꓽ ꓔꓯ ꓬꓰ ꓙ ꓢꓲ ꓠꓲ ꓥꓪ ꓠꓴꓽˍ ꓟꓲ ꓛꓳ꓾ ꓠꓴˍ ꓟꓲ ꓥꓪ ꓠꓴꓽ ꓐꓱ ꓶ ꓬꓰ ꓙ ꓔ ꓙ ꓢꓯꓼ ꓖꓶ ꓙ ꓡꓯ꓿ ꓠꓴ ꓟꓸ ꓟꓲ ꓕꓱ ꓟ ꓕꓽ ꓟꓲ ꓡꓰ ꓝꓲ꓿ ꓠꓴ ꓤ ꓠꓴ ꓠꓱ ꓚꓵ ꓒꓬꓱꓼ ꓡ ꓠꓹ ꓟ ꓥꓪ ꓠꓴꓽ ꓮ ꓡꓲ ꓕꓲ ꓣꓳ ꓔꓯˍ ꓟꓲ ꓠꓴ ꓢꓲꓽ ꓫꓬ ꓟ ꓦ ꓡꓰ ꓫꓬꓹ ꓦꓵ ꓪꓴꓽ ꓙ ꓡꓯ ꓫꓸ ꓟꓴ ꓐꓯ ꓘꓶꓽ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿